ꓬꓲꓼ ꓤ ꓠꓬꓲ ꓤ ꓐꓴ ꓗꓸ ꓞꓲꓼˍ ꓟ ꓠꓯ ꓠꓯ ꓕꓲ ꓙꓵꓹ ꓗꓪ ꓣꓳ ꓪꓴ-ꓢ ꓔꓯ ꓧꓶꓸ ꓕꓯ ꓪꓽ ꓘꓴ ꓡꓯ꓿ ꓬꓲ ꓐꓯ ꓘꓶꓽ ꓔꓯ ꓧꓶꓸ ꓕꓯ ꓠ ꓠꓹ ꓢꓲ ꓟꓬꓱꓽ ꓬꓰ ꓡꓳꓹ ꓬꓰ ꓡꓯ꓿ ꓠꓬꓲꓽ ꓠꓬꓲ ꓦ ꓢꓯꓼ ꓪꓽ ꓣꓳ ꓓꓴ ꓠꓬ ꓬꓲ-ꓢ-ꓬ ꓕꓳ ꓶ 1 ꓕꓴ 14 ꓝꓲ ꓗꓪ ꓐꓰ 20 ꓝꓲ ꓗꓪ ꓛꓲ ꓥ ꓡꓳ꓿ ꓮ ꓟꓶ ꓣꓳ ꓛꓲ ꓦꓬꓼ ꓠꓬꓲ ꓗꓪ ꓣꓳ ꓟꓲ ꓠꓯ ꓞꓳ ꓤ ꓔꓯ ꓬꓲ ꓔꓬ ꓗꓪ ꓒꓳꓹ ꓬꓲꓼ ꓡ ꓠꓹ ꓟ ꓟꓽ ꓠꓽ ꓠ ꓘꓴ ꓔꓬ ꓟ ꓥꓳ꓿ ꓢꓲꓽ ꓫꓬ ꓕꓳ ꓶ ꓗꓪ ꓐꓰ ꓣꓳ ꓠꓬ ꓪꓴ-ꓢ ꓘꓴ ꓢꓰꓼ ꓪꓴ-ꓢ ꓢꓰꓼ ꓪꓽ ꓖꓶˍ ꓟ ꓔꓯ ꓠ ꓠꓹ ꓓꓴ ꓬꓰ ꓡꓯ꓿ ꓟꓸ ꓟꓲ ꓘꓴ ꓗꓪ ꓠꓬ ꓥꓪꓸ ꓒꓬꓱꓽ ꓕꓯ ꓗꓪ ꓠꓴ ꓪꓽ ꓟꓽ ꓜꓲ ꓟ ꓟꓬꓱꓽ ꓔꓯ ꓠꓽ ꓗꓷ꓾ ꓥꓶˍ ꓟ ꓬꓲꓼˍ ꓟ ꓡꓳ ꓗꓷ꓾ ꓜꓲꓻˍ ꓟ ꓔꓯ ꓬꓲꓹ ꓢꓴ꓾ ꓠꓬꓲꓸ ꓞꓹ ꓢꓴ ꓔꓯ ꓢ ꓡꓰ ꓞꓲ꓾ ꓤ ꓛꓲ ꓔꓯ ꓔ ꓤ꓾ ꓟꓶ ꓛꓲ ꓟꓸ ꓐꓱ ꓶ ꓓꓰꓽ ꓙꓽˍ ꓐꓰ ꓐꓯ ꓔ ꓡꓳ꓿ ꓕꓱ ꓡꓱ ꓐꓰ ꓬꓰˍ ꓠꓬ ꓣꓳ ꓝꓴꓲ ꓠꓬ ꓮꓸ ꓬꓹ ꓫꓵꓽ ꓡꓰ ꓐꓰ ꓓꓻ ꓥ ꓟꓲ ꓪꓽ ꓡꓰ ꓐꓰ ꓒꓴ ꓡꓰˍ ꓥꓳ꓿ ꓮ ꓣꓳ ꓟꓵˍ ꓡꓰ ꓐꓰ ꓒꓴ ꓡꓰˍ ꓥꓳ ꓐꓰ ꓬꓲ-ꓢ-ꓬ ꓕꓳ ꓶ 1 ꓕꓴ 18 ꓝꓲ ꓗꓪ ꓐꓰ 20 ꓝꓲ ꓗꓪ ꓐꓯ ꓔ ꓡꓳ꓿ ꓢꓲ ꓢꓲ ꓜꓲ ꓠꓬ ꓢꓲ ꓢꓲ ꓓꓴ ꓠꓯꓹ ꓡꓳ꓿ ꓢꓲ ꓪꓰ ꓠꓬ ꓢꓲ ꓪꓰ ꓪꓰ ꓠꓯꓹ ꓡꓳ꓿ ꓮ ꓬꓹ ꓒ ꓥ ꓟꓲ ꓐꓴ ꓠꓯꓹ ꓡꓳ꓿ ꓮꓸ ꓫꓵ ꓥ ꓟꓲ ꓮꓸ ꓫꓵ ꓟꓬꓱ ꓚꓳˍ ꓡꓳ꓿ ꓖꓳ ꓡꓱ ꓢꓲˍ ꓡꓰ ꓬꓲ ꓬꓲ ꓢꓲ ꓚꓳˍ ꓡꓳ ꓟꓽ ꓥ ꓡ꓿ ꓕꓱ ꓟ ꓡꓰ ꓐꓰ ꓪꓴ-ꓢ ꓔꓯ ꓠꓲꓹ ꓠꓵˍ ꓡꓳ꓿ ꓪꓴ-ꓢ ꓔꓯ ꓙꓵꓻ ꓔꓬ ꓡꓳ ꓐꓰ ꓣꓳ ꓐꓯ ꓥ ꓟꓲ ꓬꓲ ꓢꓶꓽ ꓟꓽ ꓓꓴ ꓕꓯ ꓠꓽ ꓙꓵꓻ ꓠꓲꓹ ꓗꓳ ꓟ ꓫꓵꓽ ꓓꓻ ꓕꓯ ꓠꓽ ꓮꓸ ꓫꓵ ꓬꓲ ꓬꓲ ꓢꓲˍ ꓟꓲ ꓟꓽ ꓚꓳ꓿ ꓬꓲꓼ ꓤ ꓠꓬꓲ ꓤ ꓐꓴ ꓣꓳ ꓮꓸ ꓬꓹ ꓫꓵˍ ꓡꓰ ꓐꓰ ꓫꓵꓽ ꓓꓻ ꓟ ꓣꓳ ꓝꓴꓲ ꓠꓬ ꓪꓽ ꓡꓰ ꓐꓰ ꓒꓴ ꓡꓰ ꓠꓲꓹ ꓫꓵˍ ꓡ꓿ ꓟꓲ ꓢꓯꓼ ꓡꓰ ꓐꓰ ꓠꓯꓼ ꓓꓻ ꓟ ꓝꓴꓲ ꓔꓯ ꓮ ꓣꓳ ꓟꓵˍ ꓡꓰ ꓐꓰ ꓒꓴ ꓡꓰ ꓞꓲ ꓠꓲꓹ ꓫꓵˍ ꓡ꓿ ꓪꓴ-ꓢ ꓠꓬ ꓣꓳ ꓔꓯ ꓬꓲ ꓙꓱ ꓗꓷ ꓔ ꓡꓳ꓿ ꓕꓱ ꓟ ꓠꓬ ꓕꓯꓽ ꓢꓲ ꓗꓪ ꓐꓯ ꓔ ꓟ ꓡꓰ ꓐꓰ ꓫꓱꓸ ꓤ ꓕꓳ ꓟꓬꓱꓽ ꓬꓲꓼ ꓠꓹ ꓟ ꓥ ꓡꓳ꓿ ꓢꓴ ꓔꓯ ꓫꓱꓸ ꓤ ꓗꓴꓸ ꓠꓹ ꓟ ꓠꓴ ꓠꓲꓹ ꓚꓳ ꓠꓹ ꓟ ꓡꓰ ꓥ ꓡꓳ꓿ ꓠꓴ ꓮ ꓡꓲ ꓘꓶ ꓞꓲ ꓐꓳˍ ꓡ ꓐꓯ ꓟ ꓔꓯ ꓢꓷꓸ ꓠꓲꓹ ꓫꓵˍ ꓡ꓿ ꓖꓳ ꓟ ꓔꓯ ꓢꓷꓸ ꓠꓲꓹ ꓫꓵˍ ꓠꓬ ꓒꓴ ꓗꓪ ꓐꓰ ꓪꓴꓻ ꓠꓹ ꓟ ꓮꓽ ꓙꓵ ꓔꓯ ꓟꓽ ꓢꓪ ꓢꓪ ꓐꓰ ꓵ ꓠꓬꓲ ꓠꓴ ꓮ ꓡꓲ ꓘꓶ ꓞꓲ ꓐꓳˍ ꓡ ꓐꓯ ꓟ ꓔꓯ ꓢꓷꓸ ꓡꓰˍ ꓥꓳ꓿ ꓒꓴ ꓗꓪ ꓐꓰ ꓪꓴꓻ ꓟꓽ ꓠꓹ ꓟ ꓮꓽ ꓙꓵ ꓔꓯ ꓣꓳ ꓦ ꓗꓷ ꓠꓬ ꓣꓳ ꓐꓳ ꓶ ꓔꓳ ꓡ ꓥꓳ꓿ ꓒꓴ ꓗꓪ ꓐꓰ ꓪꓴꓻ ꓠꓹ ꓟ ꓠꓬ ꓣꓳ ꓐꓳ ꓶ ꓚꓵ ꓚꓵ ꓟꓽ ꓥ꓿ ꓖꓳ ꓡꓱ ꓠꓬꓲ ꓣꓳ ꓐꓳ ꓶ ꓣꓳ ꓐꓲ ꓕꓲ ꓪꓽ ꓮ ꓕꓯ ꓟꓲ ꓓꓻ ꓟ ꓠꓬ ꓫꓱꓸ ꓤ ꓔꓴ ꓟꓬꓱꓽ ꓠꓴ ꓠꓲꓹ ꓟꓬꓱꓽ ꓡꓰ ꓥ ꓡꓳ꓿ ꓣꓳ ꓐꓳ ꓶ ꓠꓬ ꓕꓱ ꓟ ꓡꓰ ꓥꓳ꓿ ꓬꓲꓼ ꓤ ꓠꓬꓲ ꓤ ꓐꓴ ꓠꓴ ꓠꓲꓹ ꓟꓬꓱꓽ ꓬꓰ ꓡꓯ ꓢꓯꓼ ꓕꓵꓼ ꓡꓯ ꓕꓲ ꓑꓹ ꓤ ꓡꓰ ꓔꓬ ꓟꓶˍ ꓟ ꓟꓲ ꓠꓯ ꓕꓱ ꓟ ꓗꓪ ꓠꓴ ꓠꓲꓹ ꓟꓬꓱꓽ ꓬꓰ ꓡꓯ꓿ ꓮꓸ ꓫꓵ ꓬꓰˍ ꓟ ꓗꓪ ꓥ ꓟꓲ ꓚꓲ ꓛꓬ ꓦꓲ ꓘꓳ ꓟꓬꓱꓽ ꓗꓪ ꓥ ꓟꓲ ꓪꓴ-ꓢ ꓟꓬꓱꓽ ꓬꓰˍ ꓟ ꓗꓪ ꓥ ꓟꓲ ꓠꓴ ꓠꓲꓹ ꓗꓪ ꓐꓰ ꓬꓰˍ ꓠꓬ ꓪꓴ-ꓢ ꓣꓱꓽ ꓛꓰ ꓗꓷ ꓡ ꓥꓳ꓿ ꓮꓽ ꓙꓵ ꓢꓴ ꓪꓴ-ꓢ ꓣꓱꓽ ꓛꓰ ꓑꓯꓹ ꓟꓶˍ ꓟ ꓠꓬꓲ ꓕꓲ ꓠꓬꓲ ꓒꓬꓱꓼ ꓡ ꓝꓲ꓿